ꓮꓽ ꓙꓵ ꓢꓴ ꓧꓪ ꓧꓪ ꓕꓱ ꓕꓲ ꓙꓵꓹ Dialogue with the Poor ꓫꓸ ꓢꓴ ꓟꓶꓽ ꓢꓴ ꓐꓰ ꓫꓸ ꓕꓱˍ ꓟ ꓐꓯˍ ꓟ ꓙꓲꓽ ꓗꓪ ꓠꓬ Liberation Theology ꓚꓱꓹ ꓔꓯ ꓟꓳꓸ ꓣꓳꓽ ꓮꓸ ꓔꓲ ꓠ ꓠꓹ ꓠꓬꓲ ꓓꓴ ꓬꓰ ꓡꓯ꓿ Liberation Theology ꓐꓯˍ ꓟ ꓠꓬ ꓮ ꓡꓲꓳ ꓫꓵꓽ ꓔꓯ ꓐꓯˍ ꓥ ꓐꓯˍ ꓠꓬ ꓙꓲ-ꓢꓴ ꓢꓲ ꓤ ꓐꓴ ꓪꓴ-ꓢ ꓚꓱꓹ ꓔꓯ ꓪꓴ-ꓢ ꓟꓸ ꓟꓲ ꓔꓯ ꓧꓪꓸ ꓟ ꓢꓷꓸ ꓠꓲꓹ ꓐꓰ socio-economics ꓐꓯˍ ꓟ ꓧꓪꓽ ꓗꓳꓹ ꓓꓵ ꓕꓲ ꓒꓳꓹ ꓔꓯ ꓢꓲ ꓗꓪ ꓟ ꓪꓴꓽ ꓡ ꓟꓴ ꓡ ꓚꓱꓹ ꓔꓯ ꓟꓳꓸ ꓠꓬꓲꓽ ꓫꓵꓽ ꓔꓯ ꓕꓲ ꓪꓺꓼ ꓕꓱ ꓡꓰ ꓙꓽ ꓟꓶ ꓢꓷꓸ ꓠꓲ ꓮꓽ ꓙꓲ ꓐꓲ ꓒꓳꓹ ꓕꓳ ꓠꓷꓼ ꓠꓷꓼ ꓐꓳ ꓦ ꓟ ꓕꓲ ꓡꓱ ꓫꓵꓽ ꓔꓯ ꓐꓯ ꓠꓲꓹ ꓫꓵˍ ꓟ ꓥ ꓡꓳ꓿ ꓕꓱ ꓟ ꓒꓬꓱꓼ ꓡ ꓟ ꓚꓱꓹ ꓔꓯ ꓛꓳꓽ ꓠꓬꓲ ꓠꓬ ꓡ-ꓔꓲ ꓮ-ꓟꓯ-ꓣꓲ-ꓗ ꓐꓯˍ ꓟ ꓮ-ꓟꓯ-ꓣꓲ-ꓗ ꓗꓳ ꓟꓳꓸ ꓕꓲ ꓛꓲ ꓔꓯ ꓢꓲ ꓗꓪ ꓟ ꓗꓴꓷꓼ ꓐꓴ ꓠꓯꓸꓼ ꓗꓪ ꓬꓲ ꓪꓴꓸ ꓔꓴ ꓡ ꓟ ꓥ ꓐꓷ꓿ ꓖꓳ ꓡꓱ ꓥ ꓟꓲ Liberation Theology ꓐꓯˍ ꓟ ꓡꓲꓹ ꓙꓬ ꓟ ꓚꓱꓹ ꓔꓯ ꓟꓳꓸ ꓪꓴ-ꓢ ꓟꓸ ꓟꓲ ꓢꓪꓸ ꓟ ꓐꓯˍ ꓟ ꓕꓱ ꓟ ꓚꓱꓹ ꓔꓯ ꓛꓳꓽ ꓠꓬꓲ ꓠꓬ ꓕꓱ ꓐꓱ ꓓꓵꓽ ꓙꓽˍ ꓟ ꓠꓬ ꓟꓸ-ꓢꓲ-ꓜꓲ ꓐꓯˍ ꓟ ꓢꓳ-ꓫꓬ-ꓡꓲ ꓡꓲꓽ ꓒꓲꓼ ꓔꓯ ꓬꓲ ꓪꓴꓸ ꓐꓳ ꓢꓴ ꓥ ꓟ ꓗꓸ ꓟꓸ ꓐꓯ ꓢꓴ ꓟ ꓐꓳ ꓦ ꓟ ꓢꓳ-ꓫꓬ-ꓡꓲ ꓡꓲꓽ ꓒꓲꓼ ꓮꓽ ꓘꓶꓸ ꓐꓽ ꓥ ꓐꓯ ꓢꓲ ꓠꓲ ꓕꓱ ꓟ ꓔꓯ ꓟꓽ ꓣꓳꓽ ꓐꓯ ꓢꓴ ꓥ ꓟꓲ ꓮꓽ ꓘꓶꓸ ꓙꓳˍ ꓡꓳ꓿ ꓕꓱ ꓟ ꓐꓳ ꓦ ꓟ ꓚꓱꓹ ꓠꓬ ꓟꓬꓽ ꓠꓬꓲ ꓐꓶꓹ ꓠꓬꓲ ꓫꓸ ꓢꓴ ꓟꓶꓽ ꓢꓴ ꓐꓴ ꓐꓱ ꓶ ꓐꓳ ꓦ ꓟ ꓥ ꓢꓲ ꓠꓬꓲ ꓟꓬꓽ ꓠꓬꓲ ꓐꓶꓹ ꓠꓬꓲ ꓟꓽ ꓔꓱꓹˍ ꓟ ꓗꓴꓷꓼ ꓙꓰꓽ ꓢꓴ ꓐꓴ ꓠꓯꓸꓼ ꓗꓪ ꓐꓰ ꓡꓲꓹ ꓙꓰ ꓠꓹ ꓟ ꓐꓱ ꓶ ꓐꓳ ꓔ ꓟ ꓥ ꓡꓳ꓿ ꓖꓳ ꓟ ꓪꓴꓸ ꓠꓬꓲ ꓕꓱ ꓟ ꓠꓬ ꓡ-ꓔꓲ ꓮ-ꓟꓯ-ꓣꓲ-ꓗ ꓗꓪ ꓗꓴꓷꓼ ꓔꓯ ꓙꓰꓽ ꓢꓴ ꓢꓲꓽ ꓒ ꓐꓴ ꓔꓯ ꓒꓳꓽ ꓔꓴˍ ꓟ ꓪꓴ-ꓢ ꓟꓸ ꓟꓲ ꓔꓯ ꓢꓪꓸˍ ꓟ ꓢꓳ ꓫꓵꓽ ꓕꓲ ꓟ ꓗꓷ ꓡꓰꓳ꓿ ꓕꓱ ꓟ ꓔꓯ ꓬꓲ ꓪꓴꓸ ꓐꓳ ꓢꓴ ꓐꓴ ꓠꓬ ꓔꓲ ꓒ ꓐꓴ ꓥ ꓡꓳ꓿ ꓑꓲ-ꓣꓴ ꓗꓴꓷꓼ ꓗꓪ ꓚꓳꓸ ꓠꓲ ꓖꓳ-ꓢꓲ-ꓔ-ꓪꓳ ꓖꓴ-ꓔꓲ-ꓬꓰ-ꓣꓲ ꓐꓯ ꓢꓴ ꓟ ꓥ ꓡꓳ꓿ ꓗ-ꓔꓳ-ꓡꓲ ꓔꓲ ꓒ ꓕꓲ ꓣꓳ ꓥ ꓡꓳ꓿ ꓗꓷ ꓠꓬ ꓕꓱ ꓡꓱ ꓫꓵꓽ ꓔꓯ ꓐꓳ ꓢꓴ ꓮꓽ ꓟꓬꓹ ꓕꓱ ꓡꓱ ꓓꓳ ꓡ ꓡꓳ꓿ ꓐ-ꓣ-ꓜꓲ ꓗꓴꓷꓼ ꓗꓪ ꓚꓳꓸ ꓠꓲ ꓡꓲ-ꓳ-ꓠ-ꓓꓳ ꓒꓴ ꓬꓲ ꓥ ꓟꓲ ꓗ-ꓔꓳ-ꓡꓲ ꓔꓲ ꓒ ꓕꓲ ꓣꓳ ꓥ ꓡꓳ꓿ ꓳ-ꓣꓴ-ꓖꓴꓷ ꓗꓴꓷꓼ ꓗꓪ ꓚꓳꓸ ꓠꓲ ꓙꓳ-ꓪꓯ ꓡꓴ-ꓪꓲ ꓢꓯꓼ-ꓖꓴ-ꓓꓳ ꓗ-ꓔꓳ-ꓡꓲ ꓙꓲ-ꓢꓴ ꓔꓲ ꓒ ꓕꓲ ꓣꓳ ꓥ ꓡꓳ꓿ ꓢꓲ-ꓑꓰ ꓗꓴꓷꓼ ꓗꓪ ꓚꓳꓸ ꓠꓲ ꓙꓳ ꓢꓳ-ꓐꓣꓲ-ꓠꓴ ꓬꓲ ꓥ ꓟꓲ ꓗ-ꓔꓳ-ꓡꓲ ꓙꓲ-ꓢꓴ ꓔꓲ ꓒ ꓕꓲ ꓣꓳ ꓥ ꓡꓳ꓿ ꓕꓲ ꓣꓳ ꓔꓳ ꓠꓬ ꓟꓽ ꓓ ꓬꓲ ꓓꓵ ꓛꓬ ꓔ ꓟ ꓠꓬ Preferential Option for the Poor ꓐꓯˍ ꓟ ꓫꓸ ꓢꓴ ꓟꓶꓽ ꓢꓴ ꓐꓴ ꓔꓯ ꓪꓴ-ꓢ ꓠꓬ ꓟꓬꓽ ꓠꓬꓲ ꓠꓲꓹ ꓫꓵˍ ꓥ ꓠꓲꓹ ꓠꓵˍ ꓥ ꓐꓯˍ ꓟ ꓬꓲ ꓟꓸ ꓟꓲꓽ ꓥ ꓡꓳ꓿ ꓕꓱ ꓟ ꓠꓬ ꓟ-ꓕꓲ-ꓕꓷ 5 ꓕꓱ 3 ꓝꓲꓸ ꓗꓪ ꓦ ꓗꓪ ꓟ ꓫꓸ ꓢꓴ ꓠꓽ ꓶꓼ ꓙꓳ ꓫꓵꓸ ꓙꓳˍ ꓡꓳ ꓐꓯˍ ꓟ ꓕꓲ ꓘꓶꓽ ꓗꓪ ꓙꓳ ꓡ ꓟ ꓥ ꓡꓳ꓿ ꓫꓸ ꓢꓴ ꓠꓽ ꓶꓼ ꓙꓳ ꓫꓵꓸ ꓙꓳˍ ꓐꓯˍ ꓟ ꓕꓱ ꓕꓲ ꓘꓶꓽ꓿ ꓖꓳ ꓟ ꓪꓴꓸ ꓠꓬꓲ ꓠꓲ ꓫꓸ ꓢꓴ ꓔꓯ ꓪꓴ-ꓢ ꓠꓬ ꓮꓽ ꓘꓶꓸ ꓠꓲꓹ ꓠꓵˍ ꓥ ꓮꓽ ꓘꓶꓸ ꓠꓲꓹ ꓫꓵˍ ꓥ ꓐꓯˍ ꓟ ꓔꓯ ꓓꓵꓽ ꓙꓽ ꓢꓷꓸ ꓐꓳ ꓔꓳ ꓡ ꓟ ꓗꓪ ꓐꓰ ꓬꓲ ꓪꓴꓸ ꓔꓴˍ ꓟ ꓥ ꓐꓷ꓿ ꓖꓳ ꓡꓱ ꓢꓲ ꓠꓬꓲ ꓢꓲꓽ ꓫꓬ ꓕꓶꓽ ꓕꓲ ꓝꓲꓸ ꓐꓰ ꓕꓲ ꓝꓲꓸ ꓧꓪ ꓢꓲ ꓠꓲ ꓕꓱ ꓡꓱ ꓫꓸ ꓢꓴ ꓡꓲꓹ ꓙꓰ ꓐ ꓡ ꓠꓹ ꓟ ꓢꓲꓽ ꓫꓬ ꓕꓶꓽ ꓔꓯ ꓢꓪꓸ ꓟ ꓟꓸ ꓟꓲ ꓥ ꓐꓷ꓿ ꓖꓳ ꓡꓱ ꓢꓲ ꓠꓬꓲ ꓡ-ꓔꓲ ꓮ-ꓟꓰ-ꓣꓲ-ꓗ ꓗꓪ ꓚꓲ ꓛꓬ ꓟꓵꓽ ꓗꓪ ꓚꓲ ꓛꓬ ꓡꓯꓼ ꓒꓲꓼ ꓗꓪ ꓬꓰˍ ꓟ ꓔꓯ ꓬꓲ ꓓꓵ ꓛꓬ ꓢꓲ ꓐꓳ ꓔ ꓟ ꓡꓲꓹ ꓙꓰˍ ꓟ ꓪꓴ-ꓢ ꓟꓸ ꓟꓲ ꓔꓯ ꓢꓪꓸ ꓟ ꓚꓱꓹ ꓔꓯ ꓟꓳꓸ ꓪꓴ-ꓢ ꓶꓼ ꓓꓳ ꓫꓵꓸ ꓓꓳ ꓔꓯ ꓚ ꓟ ꓐꓰ ꓕꓱ ꓡꓱ ꓬꓲ ꓟꓸ ꓟꓲ ꓖꓶ ꓢꓷ ꓐꓳ ꓢꓴ ꓥ ꓟꓲ ꓮꓽ ꓟꓬꓹ ꓙꓳˍ ꓡꓳ꓿ ꓲ-ꓗꓪ-ꓓꓳ ꓗꓴꓷꓼ ꓗꓪ ꓚꓳ ꓠꓲ ꓣꓱꓽ-ꓠꓯ ꓑꓯ-ꓓꓲ-ꓡ ꓐꓯ ꓢꓴ ꓟ꓾ ꓑꓲ-ꓣꓴ ꓗꓴꓷꓼ ꓗꓪ ꓚꓳ ꓠꓲ ꓢ-ꓟꓴ-ꓯ ꓮꓯꓸ-ꓢꓲ-ꓗꓪ-ꓐ ꓐꓯ ꓢꓴ ꓟ꓾ ꓑꓳ-ꓔꓳ-ꓣꓲ-ꓗꓳ ꓗꓴꓷꓼ ꓗꓪ ꓚꓳ ꓠꓲ ꓳ-ꓡ-ꓓꓳ ꓲ ꓗꓳ-ꓢꓲ-ꓔ ꓐꓯ ꓢꓴ ꓟ ꓕꓱ ꓡꓱ ꓫꓵꓽ ꓚꓰꓹ ꓔꓯ ꓥ ꓟꓲ ꓮꓽ ꓟꓬꓹ ꓐꓳ ꓔ ꓐꓷ꓿ ꓕꓱ ꓟ ꓠꓬ ꓪꓴ-ꓢ ꓶꓼ ꓓꓳ ꓫꓱꓹ ꓓꓳ ꓚ ꓟ ꓟꓬꓽ ꓠꓬꓲ ꓐꓶꓹ ꓠꓬꓲ ꓧꓪꓽ ꓗꓳ ꓓꓱ ꓕꓲ ꓒꓳꓹ ꓔꓯ ꓢꓲ ꓣꓳꓽ ꓟꓲ ꓠꓯ ꓞꓳ ꓤ ꓐꓴ ꓮ ꓟꓬ ꓗꓪ ꓛꓲ ꓙꓵꓽ ꓪ ꓙꓳˍ ꓟ ꓮ ꓡꓲ ꓢꓷꓸ ꓠꓲ ꓬꓲꓻ ꓔ ꓟ ꓮ ꓡꓲ ꓢꓷꓸ ꓡꓲꓹ ꓙꓰ ꓐ ꓡ ꓟ ꓕꓱ ꓡꓱ ꓫꓵꓽ ꓔꓯ ꓪꓴ-ꓢ ꓟꓸ ꓟꓲ ꓗꓪ ꓐꓰ ꓚ ꓟꓸ ꓔ ꓟ ꓥ ꓐꓷ꓿ ꓖꓳ ꓡꓱ ꓢꓲ ꓠꓬꓲ ꓖꓳ ꓟ ꓠꓬ ꓕꓲ ꓠꓬꓲ ꓡꓰ ꓕꓲ ꓠꓬꓲ ꓪꓴꓽ ꓡ ꓟꓴ ꓡ ꓢꓷꓸ ꓠꓲ ꓐꓯ ꓔꓲ-ꓳ-ꓡꓳ-ꓙꓲ ꓐꓯˍ ꓟ ꓞꓳ ꓠꓯ ꓧꓪꓽ ꓠꓯ ꓐꓴ ꓡꓲꓹ ꓙꓰ ꓐ ꓡ ꓠꓹ ꓟ ꓪꓴ-ꓢ ꓟꓸ ꓟꓲ ꓢꓪꓸ ꓟ ꓐꓰ ꓮ-ꓟꓰ-ꓣꓲ-ꓗ ꓗꓴꓷꓼ ꓗꓪ ꓐꓰ ꓖꓳ ꓟꓶ ꓮ-ꓩꓲ-ꓣꓲ-ꓗ ꓗꓴꓷꓼ ꓗꓪ ꓕꓱ ꓡꓱ ꓫꓵꓽ ꓚ ꓟꓸ ꓔ ꓟ ꓙꓳ ꓡ ꓐꓷ꓿ ꓖꓳ ꓡꓱ ꓢꓲ ꓠꓬꓲ ꓑ-ꓡꓯ-ꓢꓲ-ꓔꓯ ꓗꓴꓷꓼ ꓗꓪ ꓠꓬ Palestinian Liberation Theology ꓐꓯˍ ꓟ ꓑ-ꓡꓯ-ꓢꓲ-ꓔꓯ ꓞꓳ ꓤ ꓐꓴ ꓡꓲꓹ ꓙꓰ ꓠꓹ ꓟ ꓪꓴ-ꓢ ꓟꓸ ꓟꓲ ꓢꓪꓸ ꓟ ꓐꓯˍ ꓟ ꓕꓱ ꓡꓱ ꓫꓵꓽ ꓙꓳ ꓡ ꓐꓷ꓿ ꓖꓳ ꓟ ꓡꓰ ꓟꓽ ꓞꓲ ꓲ-ꓓꓲ-ꓬ ꓗꓪ ꓠꓬ ꓓꓽ-ꓡꓲ ꓔꓲ-ꓳ-ꓡꓳ-ꓙꓲ ꓐꓯˍ ꓟ ꓓꓽ-ꓡꓲ ꓪꓴ-ꓢ ꓟꓸ ꓟꓲ ꓔꓯ ꓢꓪꓸ ꓟ ꓚꓱꓹ ꓢꓷ ꓕꓱ ꓡꓱ ꓫꓵꓽ ꓓꓳ ꓡ ꓐꓷ꓿ ꓖꓳ ꓟꓶ ꓗꓳ-ꓣꓲ-ꓬ ꓗꓪ ꓠꓬ ꓟꓲ-ꓙꓳ ꓔꓲ-ꓳ-ꓡꓳ-ꓙꓲ ꓐꓯˍ ꓟ ꓓꓳ ꓡ ꓐꓷ꓿ ꓟꓲ-ꓙꓳ ꓔꓲ-ꓳ-ꓡꓳ-ꓙꓲ ꓐꓯˍ ꓟ ꓬꓲ ꓟꓸ ꓟꓲ ꓠꓬ ꓑ ꓫꓬꓼ ꓐꓴ ꓪꓴ-ꓢ ꓟꓸ ꓟꓲ ꓢꓪꓸ ꓟ ꓐꓯˍ ꓟ ꓬꓲ ꓟꓸ ꓟꓲ ꓥ ꓐꓷ꓿ ꓐꓯ ꓟꓴ ꓢꓯꓸ ꓟ ꓠꓬ ꓑ ꓫꓬꓼ ꓐꓴ ꓡꓲꓹ ꓙꓰ ꓠꓹ ꓟ ꓪꓴ-ꓢ ꓟꓸ ꓟꓲ ꓢꓪꓸ ꓟ ꓐꓯˍ ꓟ ꓬꓲ ꓟꓸ ꓟꓲ ꓥ ꓐꓷ꓿ ꓕꓱ ꓟ ꓚꓱꓹ ꓓꓯ ꓟꓳꓸ ꓛꓲ ꓡ ꓟ ꓔꓲ ꓫꓵꓽ ꓠꓽ ꓗꓪ ꓥ ꓟꓲ ꓝꓮꓲ ꓢꓳ ꓢꓲ ꓓꓴ ꓬꓰ ꓡꓯ꓿